ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓢ-ꓟ-ꓢ-ꓣ ꓐꓯ ꓟ ꓚꓱꓽ ꓔꓯ ꓟꓳꓸ ꓐꓯ ꓟꓸ ꓖꓶ ꓓꓴ ꓥꓳ꓿ ꓟꓲ ꓠꓯ ꓕꓱ ꓟ ꓗꓪ ꓠꓬ ꓢ-ꓟ-ꓢ-ꓣ ꓐꓯ ꓟ ꓡꓳ ꓟꓲꓽ ꓥꓳꓽ ꓗꓪ ꓚꓳꓸ ꓠꓲ ꓔ-ꓓꓲ-ꓬ ꓐꓯ ꓟ ꓬꓲ ꓔꓶꓸ ꓥ ꓡꓳ꓿ ꓢ-ꓟ-ꓢ-ꓣ ꓟꓽ ꓥ ꓠꓬ ꓔ-ꓓꓲ-ꓬ ꓐꓯ ꓟ ꓠꓬ ꓮꓸ ꓫꓵ ꓔꓯ ꓐꓯ ꓥ ꓐꓯ ꓠꓬ ꓬꓲ ꓚꓳ ꓬꓲ ꓪꓳꓽ ꓬꓲ ꓛꓰꓸ ꓕꓲ ꓡꓱ ꓫꓵꓽ ꓔꓯ ꓐꓯ ꓠꓲꓹ ꓫꓵ ꓟ ꓥ ꓪ꓿ ꓮ ꓡꓲꓳ ꓫꓵꓽ ꓥ ꓐꓯ ꓠꓬ ꓔꓯ ꓥꓳꓽ ꓐꓯ ꓠꓬ ꓞꓳ ꓤ꓾ ꓞꓳ ꓤ ꓠꓬ ꓛꓱꓽ ꓟꓳꓻ ꓡ꓾ ꓢꓯꓸ ꓡ꓾ ꓪꓴꓽ ꓡ꓾ ꓞꓳ ꓡꓯꓸ ꓗ ꓡ꓾ ꓖꓳ ꓡꓱ ꓢꓲ ꓠꓬꓲ ꓞꓳ ꓟꓳꓽ ꓗ ꓡ ꓢꓲ ꓫꓵꓻ꓿ ꓫꓵꓻ ꓗꓷ ꓠꓬꓲꓸ ꓢꓲ ꓗꓪ ꓠꓬ ꓦ ꓠꓬ ꓟꓲ ꓠꓯ ꓗꓪ ꓕꓲ ꓧꓪꓹ ꓬꓯꓼ ꓡ꓿ ꓖꓳ ꓡꓱ ꓢꓲ ꓠꓬꓲ ꓝꓮꓲ ꓕꓲ ꓧꓪꓹ ꓦꓵꓻ ꓡ꓿ ꓕꓱ ꓡꓱ ꓕꓲ ꓝꓸ ꓖꓴ ꓕꓲ ꓝꓸ ꓚꓳ ꓢꓲ ꓛꓲ ꓡ ꓟ ꓔꓯ ꓐꓯ ꓠꓲꓹ ꓫꓵ ꓟ ꓥ ꓪ꓿ ꓖꓳ ꓟ ꓑꓳꓸ ꓓꓴ ꓠꓲ ꓟꓲ ꓠꓯ ꓗꓪ ꓠꓬ ꓫꓸ ꓙꓵ ꓟꓶꓽ ꓙꓵ ꓓꓴ꓾ ꓐꓬ ꓡꓰ ꓓꓴ꓾ ꓫꓵꓻ ꓡꓰ ꓓꓴ꓾ ꓟꓽ ꓠꓬꓲꓸ ꓡꓰ ꓓꓴ ꓕꓱ ꓡꓱ ꓫꓵꓽ ꓐꓰ ꓐꓲ ꓞꓹ ꓔꓬ ꓟ ꓕꓲ ꓔꓳꓸ ꓥ ꓡꓳ꓿ ꓢꓯꓸ ꓔꓬ ꓟ ꓮꓽ ꓙꓵ ꓠꓬ ꓟꓬꓱꓽ ꓢꓯꓼ ꓕꓵꓼ ꓠ ꓗꓹ ꓡꓳ ꓐꓯ ꓟ ꓗꓽ ꓟꓸ ꓠꓯꓸ ꓘꓪ ꓗꓪ ꓮ ꓕꓯ ꓥ ꓟꓲ ꓢꓯꓸ ꓔꓬ ꓠ ꓗꓹ ꓡꓳ꓿ ꓗꓽ ꓟꓸ ꓐꓯ ꓟ ꓠꓬ ꓮ ꓡꓲꓳ ꓫꓵꓽ ꓔꓯ ꓐꓯ ꓥ ꓐꓯ ꓠꓬ ꓣꓳ ꓟꓬꓱꓽ ꓬꓰ ꓟ ꓫꓸ ꓕꓱ ꓟ ꓣꓳ ꓠꓲꓹ ꓟ ꓠꓯꓸꓼ ꓗꓪ ꓐꓰ ꓓꓵꓽ ꓙ ꓟ ꓮꓽ ꓙꓵ ꓠꓬ ꓣꓳ ꓠꓲꓹ ꓟ ꓗꓪ ꓐꓰ ꓛꓱꓼ ꓠꓲꓹ ꓫꓵ ꓟ ꓬꓲ ꓘꓴꓽ ꓗꓪ ꓠꓯꓸ ꓘꓪ ꓗꓪ ꓮ ꓕꓯ ꓥ ꓟꓲ ꓒꓬꓱꓼ ꓔꓬ ꓟ ꓔꓯ ꓐꓯ ꓠꓲꓹ ꓫꓵ ꓟ ꓥ ꓪ꓿ ꓐꓯ ꓠꓲꓹ ꓫꓵ ꓟ ꓠꓬ ꓮꓸ ꓫꓵ ꓬꓰ ꓥ ꓟꓲ ꓣꓳ ꓟꓲ ꓠꓯ ꓢꓳ ꓤ ꓘꓳꓹ ꓣꓴ ꓟ ꓓꓵꓽ ꓙ ꓟ ꓞꓳ ꓙꓳ ꓢꓯꓸ ꓔꓬ ꓚꓱ ꓬꓲ ꓘꓴꓽ ꓗꓪ ꓣꓱꓽ ꓔꓬ ꓟ ꓥ ꓡꓳ꓿ ꓐꓯ ꓠꓲꓹ ꓫꓵ ꓟ ꓠꓬ ꓟꓲ ꓠꓯ ꓞꓳ ꓤ ꓠꓬ ꓙꓲ ꓟ ꓟꓲ ꓠꓯ ꓞꓳ ꓙꓳ ꓢꓯꓸ ꓔꓬ ꓚꓱ ꓔꓯ ꓘꓳꓹ ꓣꓴ ꓠꓬ ꓙꓲ ꓟ ꓚꓱ ꓗꓪ ꓟꓬꓱꓽ ꓬꓰ ꓢꓯꓼ ꓕꓵꓼ ꓢꓲ ꓟꓽ ꓙꓲ ꓟ ꓔꓯ ꓘꓳꓹ ꓣꓴ ꓢꓴ ꓠꓬ ꓟꓽ ꓙꓲ ꓟ ꓡꓰ ꓐꓰ ꓟꓬꓱꓽ ꓬꓰ ꓟ ꓥ ꓡꓳ꓿ ꓖꓳ ꓟ ꓟꓲ ꓠꓯ ꓞꓳ ꓤ ꓫꓱꓹ ꓞꓳ ꓙꓳ ꓢꓯꓸ ꓔꓬ ꓚꓱꓹ ꓔꓯ ꓣꓱꓽ ꓢꓲ ꓓꓳ ꓡ ꓟ ꓙꓲ ꓖꓴ ꓙꓳ ꓟ ꓬꓲ ꓢꓶꓽ ꓓꓱꓼ ꓟ ꓔꓯ ꓪꓲ ꓑ ꓗꓸ ꓐꓯ ꓐꓷ꓿ ꓪꓲ ꓑ ꓗꓸ ꓐꓯ ꓟ ꓠꓬ ꓮꓸ ꓫꓵ ꓥ ꓐꓯ ꓠꓬ ꓕꓱ ꓟ ꓪꓲ ꓑ ꓗꓸ ꓑꓶꓸ ꓓꓴ ꓠꓲ ꓣꓳ ꓟꓲ ꓠꓯ ꓗꓪ ꓢꓯꓸ ꓔꓬ ꓟ ꓙꓲ ꓗꓪ ꓥ ꓟꓲ ꓛꓲ ꓡ ꓟ ꓕꓲ ꓤꓶꓻ ꓗꓪ ꓥ ꓟꓲ ꓔꓳꓹ ꓜꓳꓽ ꓟ ꓒꓬꓱꓼ ꓡ ꓟ ꓔꓯ ꓐꓯ ꓠꓲꓹ ꓫꓵ ꓟ ꓥ ꓪ꓿ ꓐꓯ ꓟꓵ ꓢꓷꓸ ꓟ ꓠꓬ ꓟꓲ ꓠꓯ ꓗꓪ ꓣꓳ ꓢꓯꓸ ꓔꓬ ꓥ ꓟꓲ ꓟꓽ ꓙꓲ ꓟ ꓬꓰ ꓠꓬ ꓟꓽ ꓙꓲ ꓟ ꓒꓬꓱꓼ ꓡ꓾ ꓙꓲ ꓟ ꓬꓰ ꓠꓬ ꓙꓲ ꓟ ꓒꓬꓱꓼ ꓡ꓿ ꓖꓳ ꓟ ꓡꓰ ꓟꓽ ꓞꓲ ꓛꓲ ꓡ ꓟ ꓕꓲ ꓤꓶꓻ ꓗꓪ ꓥ ꓟꓲ ꓖꓳ ꓟ ꓙꓲ ꓟ ꓬꓰ ꓢꓴ ꓠꓬ ꓙꓲˍ ꓟ ꓠꓯꓸꓼ ꓗꓪ ꓛꓲ ꓡꓰ ꓢꓲ ꓟꓽ ꓙꓲˍ ꓟ ꓠꓬ ꓛꓬꓼ ꓟꓵꓽ ꓗꓪ ꓛꓲ ꓡꓰˍ ꓟ ꓔꓯ ꓐꓯ ꓠꓲꓹ ꓫꓵˍ ꓟ ꓥ ꓪ꓿ ꓑꓳꓸ ꓓ ꓙꓲ ꓠꓲꓹ ꓠꓯꓸꓼ ꓗꓪ ꓝꓮꓲ ꓕꓲ ꓧꓪꓹ ꓦꓵꓻ ꓡ ꓟ ꓐꓯˍ ꓟ ꓕꓲ ꓝꓸ ꓖꓴ ꓕꓲ ꓝꓸ ꓟꓲ ꓠꓯ ꓗꓪ ꓬꓲ ꓝꓸ ꓐꓯ ꓖꓴ ꓟꓽ ꓓ ꓬꓲ ꓧꓪꓹ ꓐꓯ ꓖꓴ ꓟꓽ ꓓ ꓕꓱ ꓡꓱ ꓦꓵꓻ ꓡ ꓟ ꓕꓱ ꓡꓱ ꓒꓬꓱꓼ ꓡ ꓟ ꓜꓶꓻ ꓮꓽ ꓟꓬꓹ ꓙꓳˍ ꓡꓳ ꓐꓯˍ ꓟ ꓔꓯ ꓙꓲ ꓔꓬ ꓟ ꓠꓬ ꓦꓲ-ꓓꓴ ꓙꓲ ꓠꓲꓹ ꓐꓰ ꓪꓽ ꓡꓯꓽ ꓧꓪꓹ ꓥ ꓟꓲ ꓟꓽ ꓪꓽ ꓡꓯꓽ ꓧꓳ ꓟꓽ ꓫꓱꓹ ꓡꓯꓽ ꓧꓪꓹ ꓟ ꓥ ꓟꓲ ꓙꓳˍ ꓡꓳ꓿ ꓔꓯ ꓥꓳꓽ ꓐꓯ ꓠꓬ ꓠꓲ-ꓪꓽ-ꓠ ꓐꓯˍ ꓟ ꓟꓴꓽ ꓗꓪ ꓗꓴꓷꓼ ꓚꓱꓹ ꓔꓯ ꓟꓳꓸ ꓟꓽ ꓪꓽ ꓡꓯꓽ ꓧꓳ ꓐꓷ꓿ ꓐꓳꓸ-ꓓ ꓙꓲ ꓠꓲꓹ ꓠꓯꓸꓼ ꓗꓪ ꓠꓬ ꓠꓲ-ꓪꓽ-ꓠ ꓗꓪ ꓛꓲ ꓡꓰ ꓢꓴ ꓮꓽ ꓟ ꓥ ꓟꓲ ꓟꓲ ꓠꓯ ꓗꓪ ꓝꓮꓲ ꓕꓲ ꓧꓪꓹ ꓫꓱꓸ ꓡ ꓟ ꓟꓽ ꓙꓳ ꓐꓰ ꓕꓱ ꓡꓱ ꓐꓯˍ ꓡꓳ꓿ ꓖꓳ ꓡꓱ ꓥ ꓟꓲ ꓦꓲ-ꓓꓴ ꓙꓲ ꓠꓲꓹ ꓠꓯꓸꓼ ꓗꓪ ꓠꓬ ꓟꓲ ꓠꓯ ꓞꓳ ꓤ ꓫꓸ ꓙꓵ ꓟꓶꓽ ꓙꓲ ꓓꓴ ꓔꓳꓹ ꓜꓳꓽ ꓠꓲꓹ ꓫꓸ ꓟꓬ ꓫꓸ ꓓꓴ ꓔꓳꓹ ꓜꓳꓽ ꓕꓯ ꓟꓴꓽ ꓗꓪ ꓗꓴꓷꓼ ꓗꓪ ꓛꓲ ꓢꓴ ꓥ ꓟꓲ ꓟꓲ ꓠꓯ ꓗꓪ ꓬꓯꓼ ꓡ ꓢꓲ ꓚꓱꓹ ꓙˍ ꓟ ꓟꓬꓱꓽ ꓬꓰˍ ꓡꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓦꓲ-ꓓꓴ ꓙꓲ ꓠꓲꓹ ꓠꓯꓸꓼ ꓗꓪ ꓠꓬ ꓦꓲ-ꓓꓴ ꓪꓴ-ꓢ ꓮꓽ ꓟꓬꓹ ꓠꓬ ꓟꓲ ꓠꓯ ꓗꓪ ꓬꓯꓼ ꓡ ꓢꓲ ꓠꓲ ꓟꓲ ꓠꓯ ꓞꓳ ꓤ ꓒꓬꓱꓼ ꓡ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓥ ꓟꓲ ꓐꓳꓸ-ꓓ ꓙꓲ ꓠꓲꓹ ꓗꓪ ꓠꓬ ꓕꓱ ꓟ ꓚꓱꓹ ꓔꓯ ꓙꓲ ꓔꓬ ꓟ ꓟꓽ ꓙꓳ꓿ ꓟꓲ ꓠꓯ ꓗꓪ ꓢꓯꓸ ꓔꓬ ꓟ ꓮꓽ ꓙꓵ ꓠꓬ ꓚꓲ ꓛꓬ ꓬꓰˍ ꓟ ꓙꓲˍ ꓟ ꓟꓽ ꓙꓲˍ ꓟ ꓬꓰˍ ꓟ ꓡꓰ ꓐꓰ ꓕꓲ ꓡꓰ ꓑ-ꓡꓲ ꓥꓳꓽ ꓗꓪ ꓐꓰ ꓡꓳ-ꓗ ꓐꓯˍ ꓟ ꓟꓲ ꓠꓯ 31 ꓟ ꓘꓴꓽ ꓗꓪ ꓢꓯꓸ ꓔꓬ ꓠ ꓗꓹ ꓡꓳ꓿ ꓞꓳ ꓤ ꓕꓲ ꓣꓳ ꓠꓬ ꓟꓽ ꓙꓲˍ ꓟ ꓟꓬꓱꓽ ꓬꓰ ꓠꓬ ꓬꓲ ꓠꓬ ꓛꓲ ꓡ ꓟ ꓕꓲ ꓜꓶꓻ ꓗꓪ ꓙꓶꓽ ꓤ ꓟ ꓞꓲ ꓒꓬꓱꓼ ꓡ ꓟꓽ ꓥ ꓠꓬ ꓠꓲꓽ ꓐꓶ ꓬꓰ ꓠꓲꓽ ꓟꓸ ꓓꓳꓽ ꓘꓰꓹ ꓕꓱ ꓡꓱ ꓫꓵꓽ ꓗ ꓡ ꓟꓽ ꓥ ꓠꓬ ꓛꓬꓽ ꓟꓵꓽ ꓗꓪ ꓛꓲ ꓕꓱ ꓡꓱ ꓗ ꓡ ꓓꓴ ꓥꓳ꓿ ꓙꓲˍ ꓟ ꓟꓬꓱꓽ ꓬꓰ ꓢꓴ ꓠꓬ ꓟꓴꓽ ꓗꓪ ꓝꓲ ꓓꓴ ꓡꓰ ꓐꓰ ꓗ ꓡ ꓢꓲꓽ ꓫꓬ ꓢꓴ ꓐꓴ ꓡꓰ ꓗ ꓡ ꓪꓴ-ꓢ ꓒꓬꓱꓼ ꓡ ꓟ ꓙꓳ ꓕꓱ ꓡꓱ ꓫꓵꓽ ꓗ ꓡ ꓓꓴ ꓥꓳ ꓐꓰ ꓙꓲ ꓔꓬ ꓡꓳ꓿ ꓟꓲ ꓠꓯ ꓗꓪ ꓢꓯꓸ ꓔꓬ ꓟ ꓮꓽ ꓙꓵ ꓠꓬ ꓟꓲ ꓠꓯ 31 ꓟ ꓘꓴꓽ ꓗꓪ 31 ꓝꓸ ꓘꓴꓽ ꓗꓪ ꓕꓲ ꓟ ꓟꓽ ꓥ ꓠꓬ ꓕꓲ ꓟ ꓗꓪ ꓞꓳ ꓤ ꓮꓽ ꓟꓬꓹ ꓠꓬ ꓕꓱ ꓡꓱ ꓢꓯꓸ ꓔꓬ ꓠꓹ ꓟ ꓗꓷ ꓡꓬꓽ ꓓꓴ ꓟ ꓥ ꓐꓷ꓿ ꓞꓳ ꓤ ꓒꓬꓱꓼ ꓡ ꓟꓽ ꓙꓲˍ ꓠꓬ ꓙꓶꓽ ꓤ ꓟ ꓞꓲ ꓒꓬꓱꓼ ꓡꓰ ꓟꓽ ꓥ ꓠꓬ ꓙꓲˍ ꓠꓬ ꓟꓴꓽ ꓗꓪ ꓝꓲ ꓓꓴ ꓒꓬꓱꓼ ꓡ ꓢꓲꓽ ꓫꓬ ꓢꓴ ꓐꓴ ꓒꓬꓱꓼ ꓡ ꓕꓱ ꓡꓱ ꓮ ꓕꓯꓽ ꓥ ꓟꓲ ꓚꓳ ꓔꓬ ꓟ ꓥ ꓢꓲ ꓬꓲ ꓟꓶꓽ ꓕꓲ ꓠꓬꓲ ꓗꓪ ꓬꓲ ꓠꓬ ꓙꓲˍ ꓟ ꓞꓳ ꓤ ꓒꓬꓱꓼ ꓡ ꓕꓯꓽ ꓢꓲ ꓠꓲ ꓕꓲ ꓞꓲꓼ ꓕꓲ ꓑ ꓠꓲ-ꓪꓽ-ꓠ ꓗꓪ ꓛꓲ ꓬꓰ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿